ꓮꓽ ꓙꓵ ꓢꓴ ꓔꓯ ꓧꓪ ꓧꓪ꓿ ꓠꓬꓲꓸ ꓠꓬꓲ ꓟꓸ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓠꓬꓲꓸ ꓠꓬꓲ ꓟꓸ ꓓꓳꓽ ꓫꓵꓽ ꓐꓴ ꓔꓯ ꓐꓯ ꓑꓶ ꓖꓶ ꓡ ꓢꓴ ꓥꓪ ꓠꓬ ꓢꓲ ꓢꓲ ꓡꓬ ꓗꓴ ꓢꓲ ꓟꓲ ꓥ ꓡꓳ꓿ ꓠꓬꓲꓸ ꓠꓬꓲ ꓗꓪ ꓣꓳ ꓑ ꓙꓽ ꓠ ꓔ ꓟ ꓓꓳꓽ ꓐꓴ ꓠꓬ ꓟꓽ ꓛꓬ ꓐꓳ ꓠꓽ ꓟꓳ ꓟꓳꓻ ꓓꓳ ꓙ ꓖꓴ ꓗꓪ ꓡꓳ ꓓꓳ ꓧꓳꓹ ꓗꓷ ꓢꓲ ꓙ ꓖꓴ ꓛꓲ ꓡꓰ ꓟ ꓓꓳ꓿ ꓬꓴ-ꓖꓯ-ꓓ ꓗꓪ ꓢꓷꓸ ꓠꓲꓹ ꓢꓳ ꓦꓲ ꓕꓲ ꓟ ꓗꓪ ꓟꓽ ꓜꓲ ꓢꓴ ꓐꓴ ꓡꓰ ꓑꓳ ꓡ ꓟ ꓑꓶꓸ ꓓꓴ ꓫꓵꓻ ꓢꓴ 40 ꓣꓳ ꓟꓽ ꓞꓲ ꓜꓳ ꓡ ꓔꓬ ꓟ ꓓꓳ꓿ 2023 2024 ꓢꓷꓸ ꓠꓲꓹ ꓢꓳ ꓘꓳ ꓗꓴ ꓜꓲ ꓞꓳ ꓟꓸ ꓒ ꓟꓸ ꓟ ꓐꓴ ꓢꓳ ꓜꓲ ꓓꓴ ꓒꓴ ꓑꓮꓲ ꓔꓯ ꓟꓬꓽ ꓟꓬꓽ ꓡꓳ ꓒꓱ ꓗꓪ ꓬꓲꓻ ꓓꓳ ꓡꓰꓳ ꓐꓯ ꓟ ꓓꓳ꓿ ꓠꓬꓲ ꓚꓰ ꓠꓸ ꓡꓳ ꓒꓱ ꓣꓯꓸ ꓐꓴ ꓘꓹ ꓗꓪ ꓬꓽ ꓒꓲ ꓐꓲ ꓬꓲꓻ ꓫꓵꓽ ꓬꓲꓻ ꓙꓰ ꓙꓽ ꓓꓳꓽˍ ꓟ ꓑꓶꓸ ꓓꓴ ꓕꓲ ꓫꓵꓽ ꓠꓽ ꓘꓴꓽ ꓗꓪ ꓞꓳ ꓤ ꓕꓲ ꓣꓳ ꓞꓲ ꓫꓵꓽ ꓔꓬ ꓡꓳ ꓐꓯ ꓟ ꓓꓳ ꓐꓴ ꓥ ꓡꓳ꓿ ꓟꓶꓽ ꓦ ꓠꓬ ꓠꓬꓲ ꓫꓵꓽ ꓠꓽ ꓞꓲ ꓟꓽ ꓠꓽ ꓠꓽ ꓡꓲ ꓩꓴ ꓡ ꓔꓬ ꓟ ꓑꓶꓸ ꓓꓴ ꓟꓽ ꓛꓬ ꓐꓳ ꓠꓽ ꓟꓳ ꓟꓳꓻ ꓓꓳ ꓙ ꓖꓴ ꓗꓪ ꓡꓳ ꓓꓳ ꓧꓳꓹ ꓗꓷ ꓢꓲ ꓞꓳ ꓦ ꓟ 19 ꓠꓬꓲ ꓠꓽ ꓕꓲ ꓠꓬꓲ ꓟꓳꓼ ꓡꓳ ꓠꓬꓲ ꓙꓲ ꓗꓪ ꓐꓰ ꓪꓴꓸ ꓔꓴ ꓢꓲ ꓠꓬꓲ ꓙ ꓖꓴ ꓛꓱꓼ ꓡꓰ ꓗꓷ ꓟ ꓥꓳ ꓐꓰ ꓢꓲ ꓪꓽ ꓡꓳ꓿ ꓠꓽ ꓟꓳꓸ ꓡꓳ ꓒꓱ ꓗꓪ ꓐꓰ ꓡꓳ ꓔ ꓥꓪꓽ ꓕꓶꓹ ꓞꓲ ꓶꓻ ꓞꓹ ꓟ ꓗꓪ ꓡꓳ ꓓꓳ ꓧꓳꓹ ꓡ ꓧꓳꓹ ꓧꓳ ꓢꓲ ꓬꓲꓻ ꓙ ꓙꓵꓽ ꓙꓽ ꓙꓲ ꓟ ꓑꓶꓸ ꓓꓴ ꓓꓽ ꓖꓴ ꓒ ꓕꓲ ꓗꓪ ꓙꓳˍ ꓟ ꓟꓲ ꓛꓬ ꓧꓪꓽ ꓠꓬ ꓘꓪꓽ ꓙꓰ ꓢꓲ ꓙ ꓖꓴ ꓛꓱꓼ ꓡꓰ ꓟ ꓥ ꓡꓳ ꓐꓰ ꓟꓽ ꓛꓬ ꓐꓳ ꓠꓽ ꓟꓳ ꓙ ꓖꓴ ꓗꓪ ꓟꓳꓻ ꓓꓳ ꓫꓴꓸ ꓢꓴ ꓕꓲ ꓣꓳ ꓡꓰ ꓐꓯ ꓡꓳ꓿ ꓟꓽ ꓛꓬ ꓐꓳ ꓠꓽ ꓟꓳ ꓙ ꓖꓴ ꓠꓬ ꓕꓲ ꓘꓳ ꓡꓲ ꓕꓲ ꓘꓳ ꓗꓪ ꓟꓶꓽ ꓦ ꓦ ꓟ ꓪꓴꓸ ꓠꓬꓲ ꓡꓳ ꓓꓳ ꓧꓳꓹ ꓡ ꓧꓳꓹ ꓧꓳ ꓢꓲ ꓙ ꓖꓴ ꓛꓱꓼ ꓡꓰ ꓟ ꓒꓬꓱꓼ ꓔꓬ ꓟ ꓥ ꓢꓲ ꓠꓬꓲ ꓙ ꓖꓴ ꓛꓱꓼ ꓡꓰ ꓕꓯ ꓠꓬ ꓠꓽ ꓟꓳ ꓡꓳ ꓒꓱ ꓗꓪ ꓚ ꓧꓪꓽ ꓞꓲ ꓐꓰ ꓧꓪꓽ ꓞꓲ ꓞ ꓐꓳ ꓐꓰ ꓠꓱꓸ ꓐꓯꓼ ꓣꓱꓽ ꓫꓵꓽ ꓣꓱꓽ ꓙꓰ ꓐꓴ ꓠꓬ ꓬꓲ ꓒꓵꓽ ꓠꓬꓲ ꓝꓸ ꓓꓯ ꓙꓰˍ ꓡꓳ ꓐꓰ ꓑ ꓫꓬꓼ ꓕꓲ ꓣꓳ ꓡꓰ ꓐꓯ ꓟ ꓗꓪ ꓐꓰ ꓢꓲ ꓪꓽ ꓡꓳ꓿ ꓠꓽ ꓟꓳ ꓡꓳ ꓒꓱ ꓗꓪ ꓟ ꓑ ꓫꓬꓼ ꓐꓴ ꓠꓬ ꓪꓽ ꓚꓲꓸ ꓪꓽ ꓐꓽ ꓗꓪ ꓐꓰ ꓠꓯ ꓞꓲꓼ ꓢꓲꓹ ꓙꓰ ꓧꓪ ꓟ ꓟꓬꓱꓽ ꓐꓰ ꓔꓶ ꓙꓽ ꓔꓶ ꓓꓳˍ ꓟ ꓟꓬꓱꓽ ꓐꓴ ꓔꓯ ꓟꓬꓽ ꓠꓬꓲ ꓬꓰ ꓔꓬ ꓟ ꓥ ꓡꓳ ꓐꓰ ꓢꓲ ꓪꓽ ꓡꓳ꓿ ꓬꓴ-ꓖꓯ-ꓓ ꓗꓪ ꓐꓶ ꓓꓵꓽ ꓕꓲ ꓛꓱ ꓟꓵꓽ ꓫꓸ ꓗ ꓗꓪ ꓙꓳˍ ꓟ ꓢꓷꓸ ꓠꓲꓹ ꓕꓳ ꓶ ꓢꓳ ꓦꓲ ꓕꓲ ꓟ ꓗꓪ ꓞꓳ ꓦ 16 ꓠꓬꓲ ꓕꓯ ꓟꓽ ꓜꓲ ꓢꓴ ꓐꓴ ꓡꓰ ꓑꓳ ꓡ ꓟ ꓑꓶꓸ ꓓꓴ ꓞꓳ ꓤ 40 ꓣꓳ ꓟꓽ ꓞꓲ ꓫꓵꓻ ꓟ ꓔꓯ ꓙꓳ ꓪ ꓙꓳ ꓢꓴ ꓐꓴ ꓡꓰ ꓐꓯ ꓑꓶ ꓗꓷ ꓗꓸ ꓠꓯ ꓖꓳ ꓡꓱ ꓑꓳ ꓡ ꓢꓴ ꓐꓰ ꓚꓬꓹ ꓪ ꓢꓴ 20 ꓣꓳ ꓔꓯ ꓣꓳ ꓐꓱ ꓗꓷꓳ ꓐꓰ ꓞꓳ ꓦ 19 ꓠꓬꓲ ꓕꓯ ꓓꓳ ꓐꓯ ꓑꓶ ꓗꓷꓳ꓿ ꓗꓴꓽ-ꓖꓳ ꓓꓲ-ꓟꓳ-ꓗꓷ-ꓣꓯ-ꓔꓲ ꓢꓲ ꓒ ꓙꓴ ꓗꓪ ꓐꓰ ꓒ ꓕꓲ ꓗꓪ ꓙꓳˍ ꓟ ꓬꓴ-ꓖꓯ-ꓓ ꓟꓵꓽ ꓫꓸ ꓗ ꓗꓪ ꓝꓴꓲ ꓟꓽ ꓙꓳ ꓟ ꓑ ꓫꓬꓼ ꓐꓴ ꓔꓯ ꓟꓽ ꓜꓲ ꓟꓽ ꓙꓳ ꓬꓰˍ ꓟ ꓗꓪ ꓟꓬꓱ ꓓꓳꓽ ꓪꓴꓽˍ ꓟ ꓑ ꓫꓬꓼ ꓙꓵꓽ ꓟꓯꓼ ꓜꓴ ꓐꓴˍ ꓟꓲ ꓐꓽˍ ꓟ ꓥ ꓡꓳ ꓐꓰ ꓬꓴ-ꓖꓯ-ꓓ ꓑ ꓫꓬꓼ ꓟꓯꓼ ꓜꓴ ꓡꓰ ꓙꓵꓽ ꓔ ꓡꓳ꓿ ꓫꓵꓽ ꓪꓴꓻ ꓕꓱ ꓟ ꓗꓪ ꓢꓷꓸ ꓠꓲꓹ ꓢꓳ ꓤ 37 ꓣꓳ ꓐꓰ ꓕꓲ ꓪꓺꓼ ꓫꓵꓻ ꓢꓴ 42 ꓣꓳ ꓞꓲ ꓙꓳ ꓡꓰꓳ ꓐꓰ ꓢꓷ ꓪ ꓡꓳ꓿ ꓫꓵꓻ ꓢꓴ ꓐꓴ ꓗꓪ ꓞꓲ ꓪꓴꓽ ꓓꓲ ꓡꓲ ꓢꓴ ꓠꓬ 95 ꓘꓳꓼ ꓙꓳˍ ꓟ ꓤ ꓟꓶ ꓤ ꓕꓲ ꓣꓳ ꓥ ꓢꓲ ꓣꓳ ꓓꓲ ꓡꓲ ꓢꓴ ꓠꓬ 12 ꓘꓳꓼ ꓡꓰ ꓙꓳˍ ꓟ ꓮꓸ ꓟꓲ ꓤ ꓕꓲ ꓣꓳ ꓥ ꓡꓳ꓿ ꓠꓻ ꓓꓴ ꓓꓴ ꓡꓲ ꓢꓴ ꓞꓳ ꓣꓳ ꓔꓯ ꓠꓯꓸ ꓞꓲꓼ ꓦꓲ ꓗꓪ ꓧꓳꓽ ꓔ ꓢꓲ ꓟꓽ ꓜꓴ ꓢꓴ ꓐꓴ ꓡꓰ ꓧꓳꓽ ꓔꓯꓹ ꓬꓲꓼ ꓢꓴ ꓥꓪꓽ ꓣꓳ ꓟꓽ ꓥ ꓠꓬ ꓫꓵꓽ ꓣꓳ ꓙꓳˍ ꓡꓳ ꓐꓰ ꓐꓯ ꓔꓬ ꓡꓳ꓿ ꓕꓲ ꓟꓲ ꓠꓯ ꓡꓱꓸꓼ ꓟꓽ ꓠꓲꓹ ꓫꓵˍ ꓟ ꓕꓱ ꓡꓱ ꓡ ꓞꓳ ꓫꓵꓻ ꓝꓲˍ ꓟ ꓗꓪ ꓫꓵꓻ ꓢꓴ ꓐꓴ ꓔꓯ ꓬꓲ ꓪꓽ ꓕꓲ ꓦꓲ ꓢꓴ ꓐꓴ ꓡꓰ ꓠꓲꓹ ꓟ ꓫꓸ ꓫꓸ ꓡꓰ ꓔꓱꓹ ꓗꓷꓳ꓿ ꓢꓳꓸ ꓤ ꓕꓲ ꓐꓱ ꓠꓬ ꓕꓲ ꓗꓳꓹ ꓓꓵ ꓡꓱꓸꓼ ꓮꓸ ꓔꓳ ꓐꓬ ꓗꓷ ꓢꓲ ꓫꓵꓻ ꓟꓽ ꓑꓶꓸ ꓓꓴ ꓬꓲ ꓪꓽ DNA ꓔꓯ ꓚꓬꓹ ꓠꓬꓲ ꓠꓹ ꓟ ꓦꓲ ꓢꓴ ꓕꓲ ꓐꓱ ꓠꓬ ꓠꓲꓹ ꓟ ꓔꓷꓹ ꓠꓬꓲ ꓐꓰ ꓡꓳꓸ ꓠꓬ ꓔꓬ ꓡꓳ ꓐꓰ ꓢꓲ ꓪꓽ ꓡꓳ꓿ ꓬꓲ-ꓬ-ꓪ-ꓓꓲ ꓟꓵꓽ ꓫꓴ ꓟꓬꓽ ꓟꓬꓽ ꓡꓳ ꓒꓱ ꓜꓲ ꓫꓬ ꓢꓴ ꓟ-ꓔꓲ ꓢꓳ ꓦꓲ ꓗꓪ 2023 2024 ꓢꓷꓸ ꓠꓲꓹ ꓢꓳ ꓘꓳꓼ ꓘꓴ ꓜꓲ ꓞꓳ ꓟꓸ ꓒ ꓟꓸ ꓟ ꓒꓬꓱꓼ ꓢꓳ ꓜꓲ ꓓꓴ ꓒꓴ ꓑꓮꓲ ꓔꓯ 2023 ꓘꓳꓼ 6 ꓦ 17 ꓠꓬꓲ ꓠꓽ 6 ꓠꓬꓲ ꓟꓶ ꓘꓶ ꓫꓵꓽ ꓙꓵꓹ ꓕꓯ ꓙꓵꓹ ꓮꓸ ꓔꓲꓸ ꓤ ꓬꓰ ꓢꓲ 6 ꓦ 18 ꓠꓬꓲ ꓠꓽ 8 ꓠꓬꓲ ꓠꓯꓼ 6 ꓙꓵꓹ ꓐꓶꓽ ꓞꓲ ꓕꓯ ꓟꓳꓽ ꓢꓲ ꓠꓬꓳ ꓔꓲ ꓒ ꓦꓯ-ꓠꓷ-ꓣꓲ ꓮꓲ ꓘꓶ ꓡꓰ ꓡꓰ ꓧꓳꓽ ꓪꓴꓸ ꓟꓴ ꓢꓲ ꓔꓲ ꓒ ꓥꓪꓽ ꓣꓳ ꓐꓰ ꓕꓲ ꓪꓽ ꓟꓲ ꓢ ꓔꓲ ꓪꓽ ꓘꓴ ꓗꓷꓳ꓿ ꓜꓲ ꓫꓬ ꓢꓴ ꓟ-ꓔꓲ ꓗ-ꓔꓳ-ꓡꓲ ꓘꓴ ꓜꓲ ꓞꓳ ꓟꓸ ꓒ ꓟꓸ ꓟ ꓢꓷꓸ ꓠꓲꓹ ꓢꓳ ꓡ ꓢꓴ 71 ꓣꓳ ꓙꓳˍ ꓟ ꓥ ꓢꓲ ꓬꓲ ꓪꓴꓸ ꓕꓲ ꓘꓳꓼ ꓢꓳ ꓢꓴ 43 ꓣꓳ ꓐꓰ ꓠꓬꓲ ꓘꓳꓼ ꓕꓲ ꓘꓳꓼ ꓢꓳ ꓢꓴ 28 ꓣꓳ ꓙꓳˍ ꓡꓳ ꓐꓰ ꓢꓲ ꓪꓽ ꓡꓳ꓿ ꓜꓲ ꓫꓬ ꓢꓴ ꓟ-ꓔꓲ ꓘꓴ ꓜꓲ ꓞꓳ ꓟꓸ ꓒ ꓟꓸ ꓟ ꓢꓳ ꓦꓲ ꓠꓬ 1956 ꓘꓳꓼ ꓕꓯ ꓔꓲ ꓒ ꓟ-ꓔꓲ ꓠꓽ ꓐꓯ ꓡꓰ ꓫꓸ ꓔꓶ ꓗꓷ ꓟ ꓥ ꓢꓲ ꓮꓽ ꓟꓶ ꓠꓬ 67 ꓘꓳꓼ ꓙꓳ ꓡ ꓗꓷꓳ꓿ ꓢꓳ ꓦꓲ ꓕꓱ ꓟ ꓠꓬ ꓘꓴ ꓜꓲ ꓞꓳ ꓐꓱ ꓶ ꓬꓲ ꓒꓵꓽ ꓮꓽ ꓘꓶꓸ ꓒꓵꓽˍ ꓟ ꓢꓳ ꓦꓲ ꓥ ꓟ ꓑꓶꓸ ꓓꓴ ꓕꓱ ꓟ ꓔꓯ ꓡꓯꓼ ꓫꓵ ꓝꓸ ꓢꓲ ꓗꓽ ꓕ ꓓꓴ ꓠꓬꓲ ꓡꓳꓸ ꓗꓪ ꓫꓵ ꓓꓴ ꓬꓰ ꓡꓯ ꓐꓰ ꓟꓳꓽ ꓢꓲ ꓠꓬꓳ ꓔꓲ ꓒ ꓦꓯ-ꓠꓷ-ꓣꓲ ꓮꓲ ꓘꓶ ꓡꓰ ꓡꓰ ꓐꓯ ꓗꓷꓳ ꓐꓰ ꓢꓲ ꓪꓽ ꓡꓳ꓿ ꓗꓷ ꓛꓲ ꓗꓴꓷꓼ ꓫꓴ ꓟꓬꓱ ꓚꓰ ꓠꓬ ꓡꓳ ꓒꓱ ꓗꓪ ꓬꓲ ꓞꓲ ꓠꓬꓲ ꓝꓲ ꓘꓳꓼ ꓟꓽ ꓞꓲ ꓟꓽ ꓞꓳ ꓡꓱ ꓐꓴ ꓠꓬ ꓬꓽ ꓒꓲꓸ ꓐꓰ ꓬꓲ ꓫꓵꓻ ꓬꓲ ꓙꓰ ꓔꓯ ꓮꓽ ꓟꓬꓹ ꓙꓽ ꓓꓳˍ ꓟ ꓑꓶꓸ ꓓꓴ ꓞꓳ ꓘꓹ ꓘꓴ ꓗꓪ ꓠꓬꓲ ꓠ ꓗꓪ ꓕꓲ ꓣꓳ ꓞꓲ ꓫꓵꓻ ꓢꓴ ꓙꓳˍ ꓡꓳ ꓐꓰ ꓞꓳ ꓘꓹ ꓗꓪ ꓔꓬ ꓟ ꓑ ꓫ ꓕꓲ ꓣꓳ ꓡꓰ ꓐꓯ ꓡꓳ꓿ ꓧꓶꓸ ꓕꓯ ꓕꓯ ꓠꓬ ꓣꓯꓸ ꓐꓴ ꓘꓹ ꓘꓴ ꓗꓪ ꓬꓽ ꓒꓲꓸ ꓬꓲ ꓫꓵꓻ ꓬꓲ ꓙꓰ ꓪꓴꓻ ꓙꓽ ꓪꓴꓻ ꓓꓳˍ ꓟ ꓟꓽ ꓙꓳ ꓠꓹ ꓟ ꓞꓳ ꓘꓹ ꓢꓴ ꓐꓴ ꓡꓰ ꓡꓳꓽ ꓢꓲ ꓙꓽ ꓓꓳ ꓢꓴ ꓪꓴꓽ ꓢꓴ ꓐꓴ ꓔꓯ ꓣꓳ ꓢꓲ ꓝꓴꓲ ꓖꓽ ꓟ ꓬꓰˍ ꓟ ꓑꓶꓸ ꓓꓴ ꓮꓽ ꓟꓬꓹ ꓠꓲꓹ ꓡꓰ ꓥ ꓟꓲ ꓮ ꓟꓶ ꓕꓯ ꓠꓬ ꓖꓳ ꓡꓱ ꓟꓽ ꓬꓰ ꓔꓬ ꓟ ꓑꓶꓸ ꓓꓴ ꓞꓳ ꓘꓹ ꓘꓴꓽ ꓗꓪ ꓬꓽ ꓒꓲ ꓬꓲ ꓫꓵꓽ ꓬꓲ ꓙꓰ ꓪꓴꓽˍ ꓟ ꓮꓽ ꓟꓬꓹ ꓟꓬꓽ ꓡ ꓡꓳ ꓐꓰ ꓬꓽ ꓒꓲ ꓬꓲ ꓫꓵꓽ ꓬꓲ ꓙꓰ ꓙꓽ ꓓꓳˍ ꓟ ꓟꓽ ꓙꓳ ꓠ ꓬꓲꓼ ꓗꓷ ꓟ ꓞꓳ ꓡꓱ ꓧꓳꓽ ꓣꓱꓽ ꓢꓴ ꓕꓲ ꓣꓳ ꓡꓰ ꓐꓯ ꓡꓳ ꓐꓰ ꓢꓲ ꓪꓽ ꓡꓳ꓿ ꓖꓳ ꓟ ꓡꓰ ꓟꓽ ꓞꓲ ꓬꓽ ꓒꓲ ꓙꓽ ꓓꓳ ꓢꓴ ꓞꓳ ꓡꓱ ꓐꓴ ꓠꓬ ꓬꓲ ꓪꓽ ꓮꓽ ꓘꓶꓸ ꓢꓲꓼ ꓡ ꓕꓯ ꓓꓳ ꓓꓴ ꓛꓱꓼ ꓓꓴ ꓟꓶ ꓠꓹ ꓟ ꓐꓱ ꓶ ꓒꓴ ꓢ ꓢ ꓪˍ ꓟ ꓩꓴ ꓢꓯꓼ ꓗꓯ ꓒꓴ ꓪꓽˍ ꓟ ꓐꓰ ꓘꓴꓽˍ ꓟ ꓮꓸ ꓕꓽ ꓓꓯꓹ ꓢꓲ ꓖꓴ ꓜꓴ ꓟꓽ ꓓ ꓟꓽ ꓞ ꓪꓽˍ ꓟ ꓕꓱ ꓟꓬ ꓫꓵꓽ ꓬꓲꓻ ꓡ ꓔꓬ ꓟ ꓥ ꓡꓳ ꓐꓰ ꓢꓲ ꓪꓽ ꓡꓳ꓿ ꓠꓬꓲ ꓚꓲ ꓠꓬ ꓡꓳ ꓒꓱ ꓗꓪ ꓡꓰ ꓟꓽ ꓞꓲ ꓠꓬ ꓟ ꓕꓲ ꓗꓴꓷꓼ ꓡꓱꓸ ꓗꓪ ꓟ ꓡꓳ ꓒꓱ ꓮꓽ ꓟꓬꓹ ꓗꓪ ꓥ ꓟꓲ ꓬꓽ ꓒꓲ ꓬꓲ ꓫꓵꓽ ꓬꓲ ꓙꓰ ꓪꓴꓽ ꓢꓴ ꓐꓰ ꓙꓽ ꓓꓳ ꓢꓴ ꓮꓽ ꓟꓬꓹ ꓟꓬꓽ ꓡ ꓔꓬ ꓟ ꓥ ꓡꓳ꓿ ꓠꓸ ꓡꓳꓸ ꓢꓯꓼ ꓖꓶ ꓔꓬ ꓢꓴ ꓮꓽ ꓙꓵ ꓔꓬ ꓗꓷ ꓫꓸ ꓟꓳ ꓪ꓿